ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓕꓱ ꓡꓱ ꓐꓯ ꓔ ꓡꓳ꓿ ꓥꓪ ꓠꓬ ꓟꓲ ꓠꓯ ꓕꓱ ꓟ ꓗꓪ ꓢꓲ ꓡꓲ ꓟ ꓣꓴ ꓔꓯ ꓡ ꓐꓰ ꓕꓽ ꓓꓵꓽ ꓙ꓿ ꓥꓪ ꓠꓬ ꓮꓸ ꓔꓳꓸ ꓔꓯ ꓣꓴ ꓔꓯ ꓡ ꓡꓳ ꓐꓰ ꓡꓴꓽ ꓘꓹ ꓕꓳ ꓶ 12 ꓕꓱ 49 ꓝꓲꓸ ꓗꓪ ꓐꓰ 53 ꓝꓲꓸ ꓗꓪ ꓞꓳ ꓣꓴ ꓬꓲ ꓠꓬꓲ ꓕꓯ ꓟꓳꓻ ꓡꓳ꓿ ꓢꓸ ꓠꓯ ꓠꓽ ꓦꓬꓼ ꓠꓬꓲ ꓗꓪ ꓥ ꓟꓲ ꓣꓳ ꓕꓲ ꓟ ꓐ ꓙꓽ ꓥꓳ꓿ ꓢꓲ ꓒꓽ ꓬꓰ-ꓢꓴ ꓠꓬ ꓮꓸ ꓔꓳꓸ ꓔꓯ ꓔꓯ ꓡ ꓐꓰ ꓐꓯ ꓕꓯ ꓟꓽ ꓙꓲ ꓢꓴ ꓠꓬ ꓢꓲ ꓒꓽ ꓬꓰ-ꓢꓴ ꓔꓯ ꓤꓲꓻ ꓡꓳ꓿ ꓮꓸ ꓫꓵ ꓑꓶꓸ ꓓꓴ ꓬꓲ ꓕꓱ ꓡꓱ ꓬꓰˍ ꓥ꓿ ꓬꓲ ꓢꓲ ꓮꓸ ꓫꓵ ꓥ ꓡ꓿ ꓬꓲ ꓠꓬ ꓗꓪ ꓡꓰ ꓝꓲ ꓠꓹ ꓟ ꓐꓰ ꓡꓰ ꓝꓲ ꓠꓹ ꓟ ꓐꓱ ꓶ ꓐꓱ ꓶ ꓡ ꓘꓳ ꓝꓲ ꓠꓹ ꓟ ꓐꓱ ꓶ ꓬꓲ ꓞꓲ ꓡ ꓡꓳ ꓐꓰ ꓐꓯ ꓔ ꓡꓳ꓿ ꓬꓲ ꓮꓸ ꓔꓳꓸ ꓟ ꓕꓱ ꓟ ꓮꓸ ꓫꓵ ꓥ ꓡ ꓣꓳ ꓡꓳꓸ ꓠꓬꓲ ꓡꓯ꓿ ꓮꓸ ꓔꓳꓸ ꓐꓰ ꓐꓯ ꓕꓯ ꓮꓸ ꓔꓳꓸ ꓠꓬ ꓬꓲ ꓬꓰ ꓐ ꓡ ꓟ ꓢ ꓫꓵꓽ ꓙꓳˍ ꓟ ꓣꓳ ꓟꓳˍ ꓡꓳ꓿ ꓮꓸ ꓔꓳꓸ ꓠꓬ ꓬꓲ ꓪꓴꓸ ꓕꓲ ꓫꓵꓽ ꓬꓲ ꓬꓰ ꓐ ꓡ ꓟ ꓮꓸ ꓫꓵ ꓥ ꓡ꓿ ꓐꓬ ꓙꓰ ꓘꓴˍ ꓟ ꓬꓲ ꓫꓬꓼ ꓪꓽ ꓙꓳˍ ꓡꓳ꓿ ꓮ ꓡꓲ ꓫꓵꓽ ꓔꓯ ꓥ ꓟꓲ ꓬꓲ ꓐꓬ ꓙꓽ ꓖꓶ ꓘꓴˍ ꓡꓳ꓿ ꓢꓲ ꓜꓲ ꓢꓲ ꓟꓬꓲ ꓧꓳꓹ ꓕꓲ ꓧꓳꓹ ꓟꓬꓲ ꓮ ꓡꓲ ꓫꓵꓽ ꓔꓯ ꓥ ꓟꓲ ꓬꓲ ꓠꓬ ꓐꓬ ꓙꓽ ꓘꓴˍ ꓟ ꓫꓬꓼ ꓪꓽ ꓬꓲ ꓔꓯ ꓙꓳˍ ꓡꓳ꓿ ꓬꓲ ꓫꓬꓼ ꓪꓽ ꓪꓽ ꓠꓬꓲ ꓡ ꓕꓯ ꓮꓸ ꓫꓵ ꓟꓲ ꓬꓲ ꓔꓯ ꓗꓽ ꓕ ꓟꓽ ꓐ ꓡ꓿ ꓮꓽ ꓙꓵ ꓕꓱ ꓡꓱ ꓐꓰ ꓐꓬ ꓙꓰ ꓐ ꓡ ꓟ ꓔꓯ ꓣꓳ ꓡꓳꓸ ꓟꓳˍ ꓡꓳ꓿ ꓕꓱ ꓟ ꓠꓬ ꓬꓲ ꓫꓬꓼ ꓪꓽ ꓬꓲ ꓪꓴꓸ ꓕꓲ ꓫꓵꓽ ꓟ ꓥ ꓡꓳ꓿ ꓠꓬꓲꓽ ꓫꓵꓽ ꓕꓲ ꓫꓵꓽ ꓟ ꓠꓬ ꓬꓲ ꓫꓬꓼ ꓪꓽ ꓠꓬ ꓞꓹ ꓟ ꓥ ꓡꓳ꓿ ꓮꓸ ꓔꓳꓸ ꓖꓳ ꓟ ꓠꓬ ꓞꓹ ꓟ ꓑꓶꓸ ꓓꓴ ꓬꓲ ꓒ ꓕꓲ ꓗꓪ ꓙꓰ ꓟꓽ ꓓ꓿ ꓬꓲ ꓠꓬ ꓞꓻ ꓫꓬꓼ ꓙꓳˍ ꓟ ꓑꓶꓸ ꓓꓴ ꓣꓳ ꓪꓴꓽ ꓒꓬꓽ ꓪꓴꓽ ꓟꓲꓸ ꓚꓸ ꓙꓽˍ ꓟ ꓮꓸ ꓔꓳꓸ ꓗꓳꓸˍ ꓟ ꓙꓬ ꓕꓯ ꓮꓸ ꓔꓳꓸ ꓗꓳꓸˍ ꓟ ꓕꓱ ꓡꓱ ꓫꓵꓽ ꓬꓲ ꓠꓬ ꓙꓬ ꓟ ꓔꓯ ꓡꓱꓻ ꓡꓰ ꓠ ꓞꓲ ꓬꓲ ꓐ ꓡ ꓡꓳ꓿ ꓞꓻ ꓟ ꓫꓬꓼ ꓪꓽ ꓬꓲ ꓔꓯ ꓙꓳˍ ꓡꓳ꓿ ꓬꓲ ꓠꓬ ꓐꓬ ꓗꓴˍ ꓟ ꓡꓰ ꓟꓽ ꓞꓲ꓾ ꓐꓬ ꓜꓽ ꓙꓰˍ ꓟ ꓡꓰ ꓟꓽ ꓞꓲ꓾ ꓡꓱꓻˍ ꓟ ꓫꓬꓼ ꓪꓽ ꓥ ꓟꓲ ꓬꓲ ꓖꓶˍ ꓡꓳ꓿ ꓞꓻ ꓟ ꓫꓬꓼ ꓪꓽ ꓥ ꓟꓲ ꓬꓲ ꓖꓶˍ ꓡꓳ꓿ ꓢ ꓫꓵꓽ ꓕꓲ ꓫꓵꓽ ꓟ ꓠꓬ ꓠꓬꓲ ꓟꓳꓻ ꓓꓴ ꓖꓶˍ ꓡꓳ꓿ ꓠꓯ ꓞꓲꓹ ꓟ ꓗꓪ ꓮꓸ ꓔꓳꓸ ꓖꓳ ꓟ ꓙꓳˍ ꓠꓬ ꓠꓬꓲ ꓟꓳꓻ ꓡ ꓡꓳ꓿ ꓐꓬꓽ ꓢꓴ ꓔꓳꓸˍ ꓕꓯ ꓠꓬꓲ ꓟꓳꓻ ꓡ ꓡꓳ꓿ ꓖꓳ ꓡꓱ ꓠꓬꓲ ꓮꓸ ꓔꓳꓸ ꓕꓱ ꓟ ꓔꓯ ꓣꓳ ꓡꓳꓸ ꓠꓬꓲˍ ꓕꓯ ꓢ ꓫꓵꓽ ꓙꓳˍ ꓟ ꓥ ꓡꓳ꓿ ꓬꓲ ꓪꓴꓸ ꓕꓲ ꓫꓵꓽ ꓟ ꓠꓬ ꓐꓬ ꓜꓽ ꓘꓴˍ ꓟ ꓫꓬꓼ ꓪꓽ ꓙꓳˍ ꓡꓳ꓿ ꓠꓬꓲꓽ ꓫꓵꓽ ꓕꓲ ꓫꓵꓽ ꓟ ꓠꓬ ꓞꓻ ꓘꓴˍ ꓟ ꓫꓬꓼ ꓪꓽ ꓙꓳˍ ꓡꓳ꓿ ꓢ ꓫꓵꓽ ꓕꓲ ꓫꓵꓽ ꓟ ꓠꓬ ꓠꓬꓲ ꓟꓳꓻ ꓓꓴ ꓖꓶ ꓐ ꓡ ꓓꓴ ꓪꓰ ꓟ ꓣꓳ ꓡꓳꓸ ꓟꓳˍ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓡ ꓟ ꓮꓸ ꓔꓳꓸ ꓐꓯˍ ꓟ ꓠꓬ ꓣꓳ ꓣꓱꓽ ꓔꓬ ꓟ ꓮꓸ ꓔꓳꓸ ꓔꓯ ꓐꓯ ꓫꓵꓽ ꓟꓽ ꓥ꓿ ꓚꓵ ꓚꓵ ꓢꓲ ꓒꓽ ꓬꓰ-ꓢꓴ ꓬꓲ ꓠꓱ ꓠꓲꓹ꓾ ꓢꓲ ꓒꓽ ꓬꓰ-ꓢꓴ ꓠꓲꓹ ꓟ ꓠꓯꓸꓼ ꓘꓪ ꓐꓬ ꓔꓴ ꓔꓬ ꓟ ꓠꓱ ꓠꓲꓹ ꓮꓸ ꓔꓳꓸ ꓔꓯ ꓐꓯˍ ꓡꓳ꓿ ꓢꓲ ꓒꓽ ꓬꓰ-ꓢꓴ ꓬꓲ ꓠꓱ ꓠꓲꓹ ꓮꓸ ꓔꓳꓸ ꓥ ꓟꓲ ꓪꓴꓸ ꓟ ꓡꓰ ꓔꓲ ꓥ ꓡꓳ꓿ ꓬꓲ ꓠꓬ ꓐꓬ ꓜꓽ ꓙꓰ ꓘꓴˍ ꓡꓳ꓿ ꓣꓳ ꓝꓴꓲ ꓮꓽ ꓙꓵ ꓣꓳ ꓬꓲꓻ ꓛꓬ ꓗꓷ ꓬꓲꓻ ꓥꓳꓽ ꓖꓳ ꓟ ꓝꓴꓲ ꓮꓽ ꓙꓵ ꓔꓯ ꓬꓲ ꓠꓱ ꓠꓲꓹ ꓗꓪ ꓐꓰ ꓐꓬ ꓜꓽ ꓙꓰꓳ꓿ ꓖꓳ ꓡꓱ ꓠꓬꓲ ꓬꓲ ꓔꓯ ꓠꓲꓹ ꓠꓵ ꓢꓴ ꓢꓲ ꓒꓽ ꓬꓰ-ꓢꓴ ꓔꓯ ꓙꓵꓻ ꓢꓴ ꓠꓬ ꓮꓸ ꓔꓳꓸ ꓖꓳ ꓟ ꓙꓲˍ ꓟ ꓟꓶ ꓡꓰˍ ꓡꓳ꓿ ꓢꓲ ꓒꓽ ꓬꓰ-ꓢꓴ ꓬꓲ ꓠꓱ ꓠꓲꓹ ꓮꓸ ꓔꓳꓸ ꓟ ꓠꓬ ꓬꓲ ꓔꓯ ꓙꓵꓻ ꓢꓴ ꓠꓯꓸꓼ ꓘꓴꓽ ꓗꓪ ꓓꓵꓽ ꓙꓰ ꓢꓲ ꓠꓬꓲ ꓮꓽ ꓙꓵ ꓐꓬ ꓜꓽ ꓙꓰˍ ꓡꓳ꓿ ꓖꓳ ꓡꓱ ꓐꓬ ꓜꓽ ꓙꓰˍ ꓕꓯ ꓟꓽ ꓢꓲꓽ ꓟꓽ ꓫꓬ ꓟ ꓥꓶˍ ꓟ ꓕꓱ ꓡꓱ ꓫꓵꓽ ꓮꓽ ꓙꓵ ꓠꓬ ꓢꓲꓽ ꓫꓬ ꓫꓬ ꓡꓰ ꓗꓷ ꓡꓰˍ ꓡꓳ꓿ ꓖꓳ ꓡꓱ ꓠꓬꓲ ꓢꓲ ꓒꓽ ꓬꓰ-ꓢꓴ ꓔꓱꓹ ꓠꓱ ꓠꓲꓹ ꓔꓯ ꓘꓳ ꓣꓴ ꓢꓴ ꓠꓬ ꓢꓲ ꓒꓽ ꓬꓰ-ꓢꓴ ꓬꓲ ꓠꓱ ꓠꓲꓹ ꓮꓸ ꓔꓳꓸ ꓟ ꓘꓳ ꓣꓴ ꓟꓶ ꓡꓰ ꓟꓽ ꓥ ꓡꓳ꓿ ꓮꓸ ꓔꓳꓸ ꓔꓯ ꓢ ꓫꓵꓽ ꓙꓳˍ ꓟ ꓡꓰ ꓐꓰ ꓢꓲ ꓒꓽ ꓬꓰ-ꓢꓴ ꓔꓯ ꓚꓵ ꓚꓵ ꓙꓲ-ꓢꓴ ꓘꓳ ꓣꓴ ꓟꓶ ꓢꓴ ꓠꓬ ꓬꓲ ꓠꓲꓹ ꓟ ꓠꓯꓸꓼ ꓗꓪ ꓮ ꓕꓯ ꓥ ꓟꓲ ꓮꓸ ꓔꓳꓸ ꓡꓬꓽ ꓓ ꓢꓲ ꓠꓬꓲ ꓡꓱꓻ ꓓ ꓡꓳ꓿ ꓮꓸ ꓔꓳꓸ ꓠꓬ ꓣꓳ ꓔꓯ ꓙꓬ ꓗꓪ ꓐꓰ ꓗꓽ ꓕ ꓐ ꓡ ꓟ ꓡꓰ ꓐꓰ ꓣꓳ ꓠꓲꓹ ꓟ ꓥ ꓟꓲ ꓠꓲꓹ ꓟ ꓙꓬ ꓟ ꓠꓲꓹ ꓟ ꓢꓸ ꓟ ꓕꓱ ꓡꓱ ꓫꓵꓽ ꓮꓽ ꓙꓵ ꓗꓪ ꓐꓰ ꓬꓲ ꓠꓬ ꓗꓽ ꓕ ꓔ ꓟ ꓥ ꓡꓳ꓿ ꓠꓲꓹ ꓟ ꓠꓯꓸꓼ ꓗꓪ ꓮ ꓕꓯˍ ꓟꓲ ꓡꓱꓻ ꓡꓱ ꓓ ꓢꓲ ꓠꓬꓲ ꓣꓳ ꓠꓬ ꓞꓳ ꓙꓳ ꓐ ꓡ ꓡꓳ꓿ ꓕꓱ ꓟ ꓡꓰ ꓟꓽ ꓞꓲ ꓠꓬꓲ ꓟꓳꓻ ꓓꓴ ꓙꓳˍ ꓡꓳ꓿ ꓣꓳ ꓠꓲꓹ ꓟ ꓠꓯꓸꓼ ꓘꓳꓽ ꓗꓪ ꓠꓯ ꓞꓲ ꓟ ꓟꓽ ꓙꓳ꓿ ꓠꓬꓲ ꓟꓳꓻ ꓓꓴ ꓙꓳˍ ꓟ ꓑꓶꓸ ꓓꓴ ꓠꓱꓸ ꓐꓯꓼ ꓢꓴ ꓔꓯ ꓥ ꓟꓲ ꓣꓳ ꓠꓬ ꓠꓬꓲ ꓟꓳꓻ ꓓꓴ ꓖꓶ ꓐ ꓡ ꓟ ꓥ ꓡꓳ꓿ ꓕꓱ ꓟ ꓠꓬ ꓪꓴ-ꓢ ꓗꓪ ꓐꓰ ꓡ ꓟ ꓬꓲ ꓮꓸ ꓔꓳꓸ ꓐꓯˍ ꓟ ꓥ ꓡꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓔꓯ ꓣꓳ ꓙꓵꓻ ꓕꓯ ꓣꓳ ꓥ ꓟꓲ ꓕꓱ ꓡꓱ ꓢ ꓫꓵꓽ ꓬꓰ ꓐ ꓡ ꓡꓳ꓿ ꓮ ꓡꓲ ꓥ ꓡ ꓢꓲ ꓒꓽ ꓬꓰ-ꓢꓴ ꓬꓲ ꓠꓱ ꓠꓲꓹ ꓠꓯꓸꓼ ꓘꓳꓽ ꓗꓪ ꓣꓳ ꓞꓳ ꓙꓳ ꓐ ꓡ ꓟ ꓡꓰ ꓟꓽ ꓞꓲ ꓠꓲꓹ ꓟ ꓠꓯꓸꓼ ꓗꓪ ꓡꓱꓻ ꓟ ꓗꓹ ꓞꓲꓽ ꓟ ꓕꓱ ꓡꓱ ꓫꓵꓽ ꓔꓳ ꓙꓳˍ ꓡꓳ꓿ ꓣꓳ ꓟꓲ ꓠꓯ ꓕꓯ ꓟ ꓗꓪ ꓠꓬ ꓟꓽ ꓥ ꓫꓵꓽ ꓮꓸ ꓔꓳꓸ ꓥ ꓟꓲ ꓖꓳ ꓡꓱ ꓙꓳˍ ꓢꓴ ꓠꓲꓹ ꓟ ꓠꓯꓸꓼ ꓘꓳꓽ ꓗꓪ ꓠꓲꓹ ꓟ ꓢꓸ ꓟ ꓮꓸ ꓔꓳꓸ ꓚꓵ ꓚꓵ ꓞꓹ ꓟ ꓑꓶꓸ ꓓꓴ ꓕꓲ ꓐꓱ ꓟ ꓠꓬ ꓝꓲꓸ ꓛꓬ ꓚꓳꓽ ꓝꓲꓸ ꓛꓬ ꓘꓶꓽ ꓛꓲ ꓫꓵꓻ ꓟ ꓙꓳˍ ꓡꓳ꓿ ꓠꓱꓸ ꓐꓯꓼ ꓕꓯꓽ ꓢꓲ ꓗꓪ ꓢꓲ ꓟꓽ ꓞꓲ ꓠꓯꓸꓼ ꓘꓳꓽ ꓗꓪ ꓮꓸ ꓔꓳꓸ ꓖꓳ ꓟ ꓠꓬ ꓞꓹ ꓡꓳ꓿ ꓖꓳ ꓡꓱ ꓠꓬꓲ ꓫꓵꓻ ꓟꓽ ꓙꓳ ꓟ ꓑꓶꓸ ꓓꓴ ꓘꓶꓽ ꓛꓲ ꓫꓵꓻ ꓫꓵꓽ ꓟꓬꓹ ꓙꓳˍ ꓡꓳ꓿ ꓖꓳ ꓡꓱ ꓠꓬꓲ ꓣꓳ ꓠꓲꓹ ꓟ ꓠꓯꓸꓼ ꓘꓳꓽ ꓗꓪ ꓠꓲꓹ ꓟ ꓢꓸ ꓟ ꓠꓲꓹ ꓟ ꓙꓬ ꓟ ꓮꓸ ꓔꓳꓸ ꓡꓰ ꓐꓬ ꓓ ꓕꓯ ꓝꓮꓲ ꓥꓶˍ ꓟ ꓦꓯꓸ ꓠꓲꓹ ꓙꓵꓽˍ ꓟ ꓮꓸ ꓔꓳꓸ ꓡꓳꓽ ꓟꓬꓱꓽ ꓥꓳꓽ ꓐꓯ ꓠꓬ ꓬꓽ ꓖ ꓟꓲ ꓟꓲ ꓐꓯˍ ꓟ ꓦꓯꓸ ꓠꓲꓹ ꓙꓵꓽˍ ꓟ ꓮꓸ ꓔꓳꓸ ꓡꓰ ꓣꓳ ꓠꓲꓹ ꓟ ꓠꓯꓸꓼ ꓘꓳꓽ ꓗꓪ ꓙꓬ ꓓ ꓕꓯ ꓣꓳ ꓠꓬ ꓣꓳ ꓝꓲꓸ ꓛꓬ ꓣꓳ ꓝꓲꓸ ꓛꓬ ꓕꓱ ꓡꓱ ꓐꓰ ꓫꓵꓻ ꓔꓬ ꓟ ꓕꓲ ꓡꓰ ꓥꓳ꓿ ꓗꓳ ꓮꓸ ꓔꓳꓸ ꓟ ꓐꓱ ꓶ ꓣꓳ ꓠꓬ ꓢꓲ ꓒꓽ ꓬꓰ-ꓢꓴ ꓮꓸ ꓔꓳꓸ ꓔꓯ ꓣꓽ ꓔ ꓟ ꓥ ꓡꓳ꓿ ꓣꓱꓽ ꓞꓹ ꓟ ꓥ ꓡꓳ꓿ ꓖꓳ ꓡꓱ ꓠꓬꓲ ꓠꓬꓲꓸ ꓠꓬꓲ ꓠꓴ ꓐꓰ ꓥꓪ ꓠꓬ ꓢꓲ ꓒꓽ ꓬꓰ-ꓢꓴ ꓬꓲ ꓠꓱ ꓠꓲꓹ ꓮꓸ ꓔꓳꓸ ꓔꓯ ꓟꓶ ꓡꓰꓳ꓿ ꓖꓳ ꓟ ꓔꓯ ꓟꓽ ꓫꓵꓻ ꓡꓰ ꓠꓹ ꓟ ꓣꓳ ꓮ ꓕꓯˍ ꓟꓲ ꓗꓪ ꓫꓵꓽ ꓠ ꓔ ꓡꓳ꓿ ꓮ ꓕꓯ ꓥ ꓟꓲ ꓢꓲ ꓞꓳ ꓠ ꓔ ꓡꓳ꓿ ꓮꓸ ꓫꓵ ꓢꓲ ꓞꓳ ꓡ ꓢꓲ ꓒꓽ ꓬꓰ-ꓢꓴ ꓐꓰ ꓮ ꓕꓯˍ ꓟꓲ ꓘꓳ ꓜꓲ ꓜꓳ ꓬꓲ ꓔꓯ ꓠꓲꓹ ꓠꓵ ꓬꓲ ꓔꓯ ꓪꓽ ꓘꓳ ꓕꓲ ꓠꓬꓲ ꓕꓲ ꓠꓬꓲ ꓬꓲ ꓔꓯ ꓘꓳꓽ ꓗꓪ ꓐꓰ ꓣꓳ ꓠꓬ ꓬꓲ ꓒ ꓕꓲ ꓗꓪ ꓚꓬꓹ ꓢꓲ ꓠꓬꓲ ꓣꓳ ꓮꓸ ꓔꓳꓸ ꓔꓯ ꓟꓽ ꓫꓵꓻ ꓠꓹ ꓟ ꓟꓽ ꓙꓬ ꓡꓰ ꓠꓹ ꓟ ꓫꓬꓼ ꓕꓲ ꓠꓹ ꓔ ꓡꓳ꓿ ꓖꓳ ꓡꓱ ꓠꓬꓲ ꓢꓲ ꓒꓽ ꓬꓰ-ꓢꓴ ꓑꓯ ꓠꓲꓹ ꓫꓵˍ ꓟ ꓮꓸ ꓔꓳꓸ ꓠꓬ ꓠꓱ ꓠꓲꓹ ꓮꓸ ꓔꓳꓸ ꓥ ꓡꓳ꓿ ꓗꓹ ꓐꓰ ꓞꓳ ꓤ ꓔꓯ ꓬꓲ ꓠꓻ ꓡꓰ ꓝꓲˍ ꓟ ꓐꓯ ꓫꓵꓽ ꓟꓽ ꓥ꓿ ꓖꓳ ꓡꓱ ꓐꓯ ꓥ ꓠꓬꓲ ꓟꓽ ꓙꓲ-ꓢꓴ ꓠꓬ ꓢꓲ ꓒꓽ ꓬꓰ-ꓢꓴ ꓠꓬ ꓮꓸ ꓫꓵ ꓐꓯ ꓥ ꓐꓯ ꓢꓲ ꓠꓬꓲ ꓢꓲ ꓒꓽ ꓬꓰ-ꓢꓴ ꓔꓯ ꓤꓲ ꓢꓴ ꓙꓳˍ ꓡꓳ꓿ ꓖꓳ ꓡꓱ ꓥ ꓟꓲ ꓣꓳ ꓙꓲ-ꓢꓴ ꓠꓬ ꓢꓲ ꓒꓽ ꓬꓰ-ꓢꓴ ꓬꓲ ꓮꓸ ꓔꓳꓸ ꓐꓯ ꓟ ꓠꓬ ꓠꓱ ꓠꓲꓹ ꓮꓸ ꓔꓳꓸ ꓥꓳ ꓐꓯ ꓟ ꓣꓳ ꓢꓲ ꓢꓲ ꓠꓬꓲ ꓣꓳ ꓠꓲꓹ ꓟ ꓠꓯꓸ ꓘꓳꓽ ꓗꓪ ꓬꓲ ꓮꓸ ꓔꓳꓸ ꓐꓬ ꓡ ꓝꓲ ꓡꓯ ꓮꓽ ꓙꓵ ꓢꓴ ꓔꓯ ꓢꓸ ꓟꓳ꓿